ꓶꓼ ꓜꓴ ꓫꓱꓹ ꓜꓴˍ ꓟ ꓦꓬꓼ ꓠꓬꓲ ꓒꓱ ꓡ ꓚꓰ꓿ ꓪꓴ-ꓢ ꓐꓯ ꓘꓶ ꓗꓪ ꓐꓰ ꓢꓯꓼ ꓪꓽ ꓣꓴ ꓠꓹ ꓟ ꓟꓸ ꓟꓲ ꓕꓲ ꓝꓲꓸ ꓵ ꓠꓲꓹ ꓫꓵˍ ꓡꓳ꓿ 71 ꓚꓱꓹ ꓟ ꓟꓴꓽ ꓖꓪ 6 ꓝꓲ ꓗꓪ ꓤ ꓘꓶꓻ ꓗꓪ ꓐꓰ ꓟꓽ ꓦꓵ ꓡ ꓟꓶ ꓕꓯ ꓠꓴ ꓡꓰ ꓥꓪ ꓔꓯ ꓔꓳꓹ ꓔ ꓖꓶ ꓗꓷꓳ꓿ ꓥꓪ ꓟꓸ ꓟ ꓦꓰꓽ ꓛꓰꓽ ꓗꓪ ꓐꓰ ꓣꓴ ꓓꓳ ꓢꓴ ꓠꓬ ꓠꓴ ꓥ ꓡꓳ꓿ ꓥꓪ ꓮ ꓕꓯˍ ꓟꓲ ꓠꓴ ꓔꓯ ꓫꓱꓸ ꓖꓶ ꓔꓬ ꓡꓳ꓿ ꓱ ꓗꓳꓸ ꓗꓷ ꓟ ꓟꓸ ꓟꓲ ꓗꓪ ꓐꓰ ꓑ ꓙꓽ ꓡꓰ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓴ ꓣꓴ ꓟꓶ ꓡꓰ ꓚꓰ꓿ ꓟꓸ ꓟꓲ ꓕꓱ ꓟ ꓠꓯꓸꓼ ꓗꓪ ꓐꓰ ꓟꓸ ꓟꓲ ꓕꓲ ꓟꓳꓼ ꓕꓲ ꓟ ꓣꓴ ꓔ ꓟ ꓠꓬ ꓠꓴ ꓔꓯ ꓥꓪ ꓢꓲˍ ꓡꓳ ꓐꓯ ꓢꓲ ꓠꓬꓲ ꓕꓲ ꓟꓳꓼ ꓣꓴ ꓢꓲ ꓢꓯꓼ ꓪꓽ ꓖꓶˍ ꓟ ꓬꓰ ꓥꓳ꓿ ꓪꓴ-ꓢ ꓠꓬ ꓮꓸ ꓫꓵˍ ꓟꓲ ꓬꓰ ꓐ ꓡ ꓢꓴ꓾ ꓮ ꓡꓲ ꓗꓪ ꓥ ꓟꓲ ꓔꓬ ꓐ ꓡ ꓢꓴ꓾ ꓮꓸ ꓫꓵˍ ꓟꓲ ꓢꓷꓸ ꓖꓴ ꓡꓰ ꓟ ꓪꓴ-ꓢ ꓥ ꓟ ꓡꓰ ꓐꓰ ꓕꓲ ꓡꓰ ꓟꓲ ꓠꓯ ꓗꓪ ꓡ ꓞꓳ ꓮꓽ ꓟꓬꓹ ꓐꓰ ꓙꓳˍ ꓐꓯˍ ꓥ ꓟꓲ ꓕꓲ ꓣꓳ ꓡꓰ ꓕꓲ ꓣꓳ ꓔꓯ ꓠꓬ ꓪꓴ-ꓢ ꓠꓬ ꓬꓲ ꓤꓲ ꓬꓲ ꓚꓰ ꓗꓪ ꓐꓰ ꓡꓳꓹ ꓬꓰ ꓗꓪ ꓛꓲ ꓢꓷꓸ ꓖꓴ ꓡꓰ ꓢꓴ ꓪꓴ-ꓢ ꓥ ꓡꓳ꓿ ꓠꓴ ꓙ ꓖꓴ ꓔꓯ ꓜꓲ ꓜꓲ ꓟꓬꓱ ꓟꓬꓱ ꓢꓷꓸ ꓐ ꓡ ꓢꓴ ꓠꓬ ꓪꓴ-ꓢ ꓬꓲ ꓕꓲ ꓣꓳˍ ꓡꓰ ꓥ꓿ ꓣꓳ ꓚꓲ ꓛꓬ ꓙ ꓖꓴ ꓔꓯ ꓣꓳ ꓢꓷꓸ ꓟ ꓕꓯꓽ ꓢꓲ ꓣꓳ ꓙ ꓖꓴ ꓔꓯ ꓢꓷꓸ ꓢꓴ ꓠꓬ ꓪꓴ-ꓢ ꓥ ꓡꓳ꓿ ꓖꓳ ꓟ ꓑꓶꓸ ꓓꓴ ꓪꓴ-ꓢ ꓐꓯ ꓘꓶ ꓠꓯꓸꓼ ꓗꓪ ꓪꓴ-ꓢ ꓡꓰ ꓣꓳ ꓔꓯ ꓮ ꓡꓲ ꓕꓯ ꓡꓰ ꓢꓷꓸ ꓪꓴꓸ ꓔꓴ ꓔ꓾ ꓮ ꓡꓲ ꓗꓪ ꓛꓲ ꓢꓷꓸ ꓔ ꓐꓯˍ ꓟ ꓕꓲ ꓫꓵꓽ ꓗꓸ ꓠꓯꓸ ꓕꓲ ꓫꓵꓽ ꓢꓯꓼ ꓪꓽ ꓣꓴ ꓓꓴ ꓬꓲ ꓡꓯ꓿ ꓬꓲ ꓪꓴꓸ ꓕꓲ ꓫꓵꓽ ꓠꓬ ꓪꓴ-ꓢ ꓠꓬ ꓠꓴ ꓟꓽ ꓙꓳ ꓢꓰꓽ ꓕꓯ ꓡꓰ ꓠꓴ ꓔꓯ ꓢꓷꓸ ꓔ ꓟ ꓪꓴ-ꓢ ꓥ ꓡꓳ꓿ 139 ꓚꓱꓹ ꓟ ꓟꓴꓽ ꓖꓪ 16 ꓝꓲ ꓗꓪ ꓥꓪ ꓔꓯ ꓟꓽ ꓜꓯꓻ ꓢꓰꓽ ꓕꓯ ꓡꓰ ꓠꓴ ꓟꓬ ꓢꓶꓽ ꓥꓪ ꓔꓯ ꓟꓳꓻ ꓗꓷꓳ꓿ ꓮꓸ ꓫꓵˍ ꓟꓲ ꓟꓽ ꓙꓳ ꓢꓰꓽ ꓕꓯ ꓡꓰ ꓥꓪ ꓡꓯꓼ ꓗꓸ ꓮꓽ ꓙꓵ ꓠꓴ ꓕꓳ ꓶ ꓗꓪ ꓐꓳ ꓔ ꓢꓲ ꓕꓲ ꓠꓬꓲ ꓗꓸ ꓠꓯꓸ ꓕꓲ ꓠꓬꓲ ꓜꓯꓻ ꓜꓳꓽ ꓡꓰ ꓝꓲˍ ꓡꓳ ꓐꓰ ꓟꓸ ꓖꓶ ꓔ ꓡꓳ꓿ ꓐꓯ ꓘꓶ ꓕꓱ ꓟ ꓠꓬ ꓡ ꓞꓳ ꓕꓲ ꓣꓳ ꓠꓬ ꓟꓸ ꓟ ꓤ ꓘꓶ ꓗꓪ ꓟꓽ ꓙꓳ ꓡ ꓕꓯ ꓡꓰ ꓪꓴ-ꓢ ꓠꓬ ꓡ ꓞꓳ ꓖꓳ ꓟ ꓔꓯ ꓢꓷꓸ ꓔ ꓡꓳ ꓐꓰ ꓐꓯ ꓔ ꓟ ꓐꓯ ꓘꓶ ꓥ ꓡꓳ꓿ ꓪꓴ-ꓢ ꓬꓲ ꓕꓲ ꓣꓳ ꓔꓯ ꓡꓰ ꓢꓷꓸ ꓐ ꓡ ꓟ ꓥ ꓡꓳ꓿ ꓖꓳ ꓕꓯ ꓡꓰ ꓪꓴ-ꓢ ꓠꓬ ꓠꓴ ꓔꓯ ꓢꓷꓸ ꓔ ꓡꓳ꓿ ꓠꓴ ꓮꓽ ꓟ ꓥ ꓐꓯˍ ꓟ ꓪꓴ-ꓢ ꓠꓬ ꓖꓳ ꓕꓯ ꓡꓰ ꓠꓴ ꓔꓯ ꓢꓷꓸ ꓔ ꓡꓳ꓿ ꓠꓬꓲꓽ ꓘꓶꓽ ꓕꓲ ꓘꓶꓽ ꓗꓪ ꓠꓬ ꓠꓴ ꓟꓸ ꓟ ꓤ ꓘꓶ ꓗꓪ ꓔꓬ ꓕꓯ ꓡꓰ ꓪꓴ-ꓢ ꓠꓬ ꓠꓴ ꓔꓯ ꓢꓷꓸ ꓔ ꓡꓳ꓿ ꓬꓲ-ꓢ-ꓬ ꓕꓳ 44 ꓕꓱ ꓟ 24 ꓝꓲ ꓗꓪ ꓤ ꓘꓶꓻ ꓗꓪ ꓔꓬ ꓕꓯ ꓡꓰ ꓠꓴ ꓔꓯ ꓚꓰꓼ ꓢꓲ ꓢꓴ ꓣꓴ ꓢꓴ ꓬꓰ ꓧꓳꓽ ꓧꓪꓽ ꓡꓰ ꓕꓱ ꓡꓱ ꓐꓯ ꓡꓳ꓿ ꓥꓪ ꓠꓬ ꓙꓳˍ ꓟ ꓥ ꓕ ꓑꓳꓸ ꓔꓯ ꓚꓰꓼ ꓢꓴ ꓬꓰ ꓧꓳꓽ ꓧꓪꓽ ꓥ ꓡꓳ꓿ ꓥꓪ ꓕꓱ ꓣꓳ ꓔꓵꓸˍ ꓡꓰ ꓟꓴꓽ ꓗꓪ ꓔꓯ ꓙꓵꓹ ꓔꓶ ꓗꓷ ꓢꓴ ꓥ ꓡꓳ꓿ ꓟꓲ ꓠꓯ ꓔꓯ ꓒꓱꓹ ꓕꓯ ꓮꓽ ꓟ ꓥꓪ ꓔꓯ ꓔ ꓡꓳ ꓐꓰ ꓟꓸ ꓖꓶ ꓔ ꓡꓳ꓿ ꓤ ꓘꓶꓻ ꓗꓪ ꓔꓬ ꓕꓯ ꓡꓰ ꓪꓴ-ꓢ ꓠꓬ ꓣꓳ ꓔꓯ ꓢꓷꓸ ꓔ ꓡꓳ꓿ 139 ꓚꓱꓹ ꓟ ꓟꓴꓽ ꓖꓪ 13 ꓝꓲ ꓗꓪ ꓠꓬ ꓥꓪ ꓢꓲꓽ ꓤ ꓠꓲꓹ ꓤ ꓔꓯ ꓠꓴ ꓡꓰ ꓚꓰꓼ ꓔ ꓖꓶˍ ꓡꓳ꓿ ꓥꓪ ꓟꓹ ꓟ ꓤ ꓘꓶꓻ ꓗꓪ ꓠꓴ ꓡꓰ ꓥꓪ ꓔꓯ ꓜꓯꓻ ꓔ ꓖꓶˍ ꓡꓳ ꓐꓰ ꓟꓸ ꓖꓶ ꓔ ꓡꓳ꓿ ꓕꓱ ꓟ ꓠꓬ ꓠꓴ ꓟꓹ ꓟ ꓤ ꓘꓶꓻ ꓗꓪ ꓠꓴ ꓜꓳꓽ ꓡ ꓕꓲ ꓠꓬꓲ ꓗꓪ ꓐꓰ ꓠꓴ ꓮꓽ ꓟ ꓥ ꓐꓯˍ ꓟ ꓪꓴ-ꓢ ꓠꓬ ꓖꓳ ꓕꓯ ꓡꓰ ꓠꓴ ꓔꓯ ꓢꓷꓸ ꓔ ꓡꓳ꓿ ꓢ ꓟ ꓕꓯ ꓟ ꓠꓬ ꓠꓴ ꓦꓵꓻ ꓡ ꓕꓯ ꓪꓴ-ꓢ ꓠꓬ ꓠꓴ ꓔꓯ ꓢꓷꓸˍ ꓡꓳ꓿ ꓬꓲ-ꓢ-ꓬ ꓕꓳ 46 ꓕꓱ ꓟ 3 ꓝꓲ ꓗꓪ ꓬ-ꓗꓴ ꓕꓲ ꓦꓲ ꓢꓴ ꓬꓲ-ꓢꓷ-ꓡꓰ ꓦꓲ ꓗꓪ ꓜꓰꓻ ꓞꓹ ꓢꓴ ꓥꓪ ꓔꓯ ꓠ ꓠꓹ ꓠꓴ ꓪꓽ ꓔꓯ ꓦꓵꓻ ꓗꓷ ꓕꓲ ꓗꓴꓸ ꓥꓪ ꓡꓰ ꓟꓯꓻ ꓔ ꓟ ꓥ ꓡꓳ꓿ ꓤ ꓘꓶꓻ ꓗꓪ ꓐꓰ ꓓꓳ ꓡ ꓕꓲ ꓗꓴꓸ ꓥꓪ ꓡꓰ ꓔꓯꓹ ꓔ ꓟ ꓥ ꓡꓳ꓿ ꓙꓵꓽ ꓗ ꓐꓯ ꓟꓸ ꓕꓳ 1 ꓕꓱ ꓟ 31 ꓝꓲ ꓗꓪ ꓠꓬ ꓡꓲ ꓛꓲ ꓗꓪ ꓬꓲ ꓬꓰ ꓗꓷ ꓟ ꓡꓰ ꓐꓰ ꓬꓰ ꓙ ꓡ ꓥꓳ꓿ ꓮ ꓡꓲꓳ ꓐꓯ ꓠꓬ ꓠꓴ ꓪꓽ ꓫꓱꓹ ꓟ ꓡꓲ ꓛꓲ ꓙ ꓖꓴ ꓮꓽ ꓙꓵ ꓟ ꓗꓪ ꓟꓬꓱꓽ ꓕꓱ ꓟ ꓗꓪ ꓛꓲ ꓡ ꓗꓪ ꓛꓲ ꓬꓲ ꓠꓬ ꓡ ꓞꓳ ꓕꓲ ꓣꓳ ꓡꓰ ꓬꓲ ꓮ ꓐꓲ ꓤ ꓔꓯ ꓔꓯꓹ ꓔ ꓟ ꓡꓰ ꓐꓰ ꓠꓴ ꓪꓽ ꓔꓯ ꓔꓯꓹ ꓔ ꓟ ꓠꓴ ꓪꓽ ꓟꓳꓻ ꓗꓷꓳ ꓟꓸ ꓖꓶ ꓔ ꓡꓳ꓿ ꓪꓴ-ꓢ ꓠꓬ ꓦꓵꓻ ꓡ ꓕꓲ ꓠꓬꓲ ꓗꓪ ꓐꓰ ꓤ ꓠꓱ ꓤ ꓔꓯ ꓬꓲ ꓟꓹ ꓟ ꓡꓰ ꓟꓯꓻ ꓔ ꓖꓶˍ ꓟ ꓡꓰ ꓐꓰ ꓪꓴ-ꓢ ꓠꓬ ꓣꓳ ꓔꓯ ꓟꓯꓻ ꓔ ꓢꓲ ꓠꓬꓲ ꓙ ꓖꓴ ꓧꓳꓽ ꓢꓴ ꓬꓰ ꓔꓬ ꓡꓳ ꓐꓰ ꓟꓸ ꓖꓶ ꓔ ꓟ ꓔꓯ ꓔꓱꓹ ꓟꓳ ꓪ ꓓ꓿ ꓕꓱ ꓟ ꓠꓬ ꓠꓴ ꓦꓵꓻ ꓡ ꓗꓸ ꓠꓯꓸ ꓪꓴ-ꓢ ꓠꓬ ꓠꓴ ꓮꓽ ꓟ ꓥ ꓡꓳ ꓐꓯˍ ꓟ ꓔꓯ ꓢꓲ ꓟ ꓬꓲ ꓙ ꓖꓴ ꓥ ꓡꓳ꓿ ꓡꓲ ꓘꓶꓽ ꓕꓲ ꓘꓶꓽ ꓗꓪ ꓠꓬ ꓮ ꓟꓶ ꓗꓪ ꓛꓲ ꓪꓴ-ꓢ ꓠꓬ ꓠꓴ ꓔꓯ ꓢꓲ ꓡꓳ꓿ ꓬꓲ-ꓢ-ꓬ ꓕꓳ 46 ꓕꓱ ꓟ 4 ꓝꓲ ꓗꓪ ꓠꓴ ꓪꓽ ꓟꓳꓽ ꓡꓰ ꓗꓪ ꓛꓲ ꓥꓪ ꓠꓬ ꓬꓲ ꓥ ꓡꓳ꓿ ꓠꓴ ꓪꓽ ꓪꓴꓸ ꓒꓴ ꓒꓴ ꓡꓰ ꓗꓪ ꓛꓲˍ ꓟꓲ ꓥꓪ ꓠꓬ ꓠꓴ ꓪꓽ ꓔꓯ ꓔꓯꓹ ꓖꓶˍ ꓥꓳ꓿ ꓥꓪ ꓠꓬ ꓚꓰꓼ ꓗꓷ ꓢꓲ ꓟꓯꓼ ꓙ ꓥꓳ꓿ ꓥ ꓡꓳ꓿ ꓥꓪ ꓠꓬ ꓔꓯꓹ ꓙ ꓢꓲ ꓚꓳ ꓙ ꓥꓳ꓿ ꓪꓴ-ꓢ ꓠꓬ ꓮ ꓕꓯˍ ꓟꓲ ꓟꓽ ꓑꓶꓸ ꓡꓰ ꓟꓽ ꓑ ꓡꓰ ꓠꓴ ꓟꓽ ꓜꓳ ꓕꓯ ꓡꓰ ꓠꓴ ꓔꓯ ꓢꓷꓸ ꓔ ꓟ ꓪꓴ-ꓢ ꓠꓬ ꓠꓴ ꓟꓸ ꓟ ꓤ ꓘꓶꓻ ꓗꓪ ꓑꓰ ꓡ ꓥ ꓟꓲ ꓠꓴ ꓔꓯ ꓢꓷꓸ ꓔ ꓡꓳ꓿ ꓠꓴ ꓦꓵꓻ ꓡ ꓗꓸ ꓠꓯꓸ ꓥ ꓟꓲ ꓠꓴ ꓔꓯ ꓢꓷꓸ ꓔ ꓡꓳ꓿ ꓠꓴ ꓟꓳꓽ ꓡ ꓢꓲ ꓠꓬꓲ ꓪꓴꓸ ꓛꓱ ꓒꓴ ꓡꓰˍ ꓥ ꓟꓲ ꓞꓲ ꓞꓲ ꓛꓲ ꓡꓰˍ ꓥ ꓟꓲ ꓟꓬ ꓢꓲꓽ ꓠꓬꓲ ꓟꓽ ꓟꓳꓻ ꓗꓷ ꓡꓰˍ ꓥ ꓟꓲ ꓠꓸ ꓑꓳ ꓟꓽ ꓑ ꓙꓽ ꓗꓷ ꓡꓰˍ ꓥ ꓟꓲ ꓪꓴ-ꓢ ꓠꓬ ꓮ ꓕꓯˍ ꓟꓲ ꓕꓲ ꓡꓰ ꓥ ꓡꓳ꓿ ꓟꓽ ꓡꓶꓸ ꓟꓽ ꓑ ꓙꓰ ꓟꓽ ꓟꓳꓽ ꓡ ꓠꓴ ꓔꓯ ꓢꓲꓸˍ ꓟ ꓟꓲ ꓟꓽ ꓟꓲ ꓡꓰ ꓗꓷ ꓕꓱ ꓡꓱ ꓐꓰ ꓟꓸ ꓖꓶ ꓔ ꓟ ꓔꓯ ꓔꓱꓹ ꓟꓳꓻ ꓪ ꓓꓻˍ ꓡꓳ꓿ ꓫꓵꓽ ꓞꓲ ꓕꓲ ꓚꓱꓹ ꓟ ꓟꓴꓽ ꓖꓪ ꓞꓲ ꓦꓰꓼ ꓝꓲ ꓗꓪ ꓖꓳ ꓡꓱ ꓠꓬꓲ ꓪꓴ-ꓢꓺꓳ ꓥꓪ ꓟꓳꓽ ꓡꓰ ꓢꓲ ꓪꓴꓸ ꓓꓵ ꓒꓴ ꓡꓰˍ ꓕꓯ ꓥꓪ ꓔꓯ ꓕꓽ ꓡꓳ ꓒꓰ꓿ ꓡ ꓠꓹ ꓟ ꓤꓲ ꓕꓲ ꓣꓳ ꓡꓰ ꓕꓲ ꓣꓳ ꓔꓯ ꓠꓴ ꓪꓽ ꓠꓬꓲˍ ꓟ ꓐꓯ ꓟꓸ ꓖꓶ ꓪ ꓠꓹ ꓟ ꓥꓪ ꓔꓯ ꓕꓽ ꓡꓳ ꓒꓰ꓿ ꓡ ꓞꓳ ꓠꓬ ꓬꓲ ꓝꓲꓸ ꓑꓰ ꓡ ꓠꓬ ꓦꓵꓻ ꓡ ꓠ ꓗꓹ꓾ ꓬꓲ ꓝꓲꓸ ꓑꓰ ꓡ ꓠꓬ ꓪꓴꓽ ꓡ ꓠ ꓗꓹ꓾ ꓬꓲ ꓝꓲꓸ ꓑꓰ ꓡ ꓠꓬ ꓟꓳꓼ ꓡꓰ ꓠ ꓗꓹ꓿ ꓮ ꓡꓲ ꓫꓵꓽ ꓬꓲ ꓝꓲꓸ ꓠꓯꓸꓼ ꓗꓪ ꓢꓯꓸ ꓔꓬ ꓡꓳ ꓐꓯˍ ꓥ ꓟꓲ ꓠꓴ ꓬꓲ ꓝꓲꓸ ꓙꓳˍ ꓟ ꓥ ꓕ ꓑꓳꓸ ꓗꓪ ꓠꓬ ꓪꓴ-ꓢ ꓠꓬ ꓠꓴ ꓔꓯ ꓢꓷꓸ ꓔ ꓡꓳ꓿ ꓥꓪꓽ ꓘꓶꓽ ꓕꓲ ꓘꓶꓽ ꓗꓪ ꓠꓬ ꓠꓴ ꓫꓵꓻ ꓘꓶꓽ ꓡꓰ ꓕꓯ ꓥ ꓟꓲ ꓪꓴ-ꓢ ꓠꓬ ꓠꓴ ꓔꓯ ꓢꓷꓸ ꓔ ꓡꓳ꓿ ꓫꓵꓽ ꓞꓲ ꓢ ꓚꓱꓹ ꓟ ꓟꓴꓽ ꓖꓪ ꓠꓬꓲꓽ ꓞꓲ ꓞꓳ ꓝꓲ ꓗꓪ ꓥꓪ ꓧꓪꓽ ꓖꓳ ꓓꓱꓽ ꓐꓰ ꓥꓪ ꓠꓲꓹ ꓟ ꓠꓬ ꓡꓳꓹ ꓬꓰˍ ꓥꓳ꓿ ꓖꓳ ꓡꓱ ꓥ ꓟꓲ ꓪꓴ-ꓢ ꓠꓬ ꓥꓪ ꓠꓲꓹ ꓟ ꓬꓲ ꓢꓯꓼ ꓪꓽ ꓐꓰ ꓕꓲ ꓞꓲꓼ ꓕꓲ ꓑ ꓟ ꓥꓪ ꓣꓱꓽ ꓥ ꓡꓳ꓿ ꓠꓬꓲꓽ ꓝꓲ ꓢ ꓚꓱꓹ ꓟ ꓟꓴꓽ ꓖꓪ ꓡꓲ ꓝꓲ ꓗꓪ ꓠꓬ ꓥꓪ ꓠꓬ ꓫꓵꓻ ꓶꓻ ꓥꓳꓽ ꓡꓳ ꓘꓴꓽ ꓗꓪ ꓫꓱꓽ ꓗꓳꓸ ꓙꓰˍ ꓥ ꓟꓲ ꓥꓪ ꓠꓬ ꓮꓸ ꓫꓵ ꓥꓶˍ ꓟ ꓔꓯ ꓟꓽ ꓙꓳ꓿ ꓮ ꓡꓲꓳ ꓐꓯ ꓠꓬ ꓠꓴ ꓥꓪ ꓐꓰ ꓔꓬ ꓡꓳ꓿ ꓠꓴ ꓜꓽ ꓥꓳꓽ ꓐꓰ ꓠꓴ ꓔꓳꓹ ꓓꓻ ꓡꓰ ꓥꓪ ꓔꓯ ꓠꓲꓹ ꓟ ꓗꓴ ꓖꓶˍ ꓡꓳ ꓐꓰ ꓟꓸ ꓖꓶ ꓔ ꓡꓳ꓿ ꓪꓴ-ꓢ ꓠꓬ ꓠꓴ ꓢꓯꓸ ꓔꓬ ꓕꓯ ꓥ ꓟꓲ ꓠꓴ ꓔꓯ ꓢꓷꓸ ꓔ ꓟ ꓡꓰ ꓐꓰ ꓠꓴ ꓫꓵꓻ ꓘꓶꓽ ꓡꓰ ꓗꓸ ꓠꓯꓸ ꓥ ꓟꓲ ꓠꓴ ꓔꓯ ꓢꓷꓸ ꓔ ꓟ ꓪꓴ-ꓢ꓾ ꓠꓴ ꓔꓯ ꓡꓳꓸ ꓙ ꓔꓬ ꓟ ꓪꓴ-ꓢ ꓥ ꓟ ꓔꓯ ꓔꓱꓹ ꓟꓳ ꓪ ꓓ꓿ ꓞꓳ ꓘꓶꓽ ꓕꓲ ꓘꓶꓽ ꓗꓪ ꓠꓬ ꓪꓴ-ꓢ ꓠꓬ ꓠꓴ ꓔꓯ ꓕꓲ ꓞꓲꓼ ꓕꓲ ꓑ ꓗꓪ ꓛꓲ ꓢꓷꓸ ꓔ ꓟ ꓪꓴ-ꓢ ꓥ꓿ ꓬꓲ-ꓡꓲ-ꓟꓲ ꓕꓳ 31 ꓕꓱ ꓟ 3 ꓝꓲ ꓗꓪ ꓬꓲ ꓧꓪꓽ ꓧꓪꓽ ꓠꓬ ꓶꓽ ꓤ ꓗꓪ ꓐꓰ ꓥꓪ ꓔꓯ ꓟꓳꓸ ꓖꓶ ꓡ ꓢꓲ ꓥꓪ ꓔꓯ ꓕꓱ ꓡꓱ ꓐꓯˍ ꓡꓳ꓿ ꓥꓪ ꓠꓬ ꓕꓲ ꓞꓲꓼ ꓟꓽ ꓡꓳꓹ ꓬꓰ ꓟ ꓠꓵ ꓠꓲꓹ ꓡꓰ ꓠꓴ ꓔꓯ ꓠꓲꓹ ꓠꓵˍ ꓡꓳ꓿ ꓖꓳ ꓡꓱ ꓠꓬꓲ ꓥꓪ ꓠꓬ ꓠꓲꓹ ꓜꓽ ꓟꓬ ꓗꓪ ꓟ ꓡꓰ ꓠꓴ ꓔꓯ ꓖꓳ ꓖꓶ ꓗꓷꓳ ꓐꓰ ꓟꓸ ꓖꓶ ꓔ ꓡꓳ꓿ ꓬꓲ-ꓢ-ꓬ ꓔꓴ 54 ꓕꓱ ꓟ 10 ꓝꓲ ꓗꓪ ꓠꓬ ꓮ ꓡꓲꓳ ꓐꓯ ꓠꓬ ꓪꓽ ꓙꓵ ꓠꓬ ꓙꓲ ꓡꓰ ꓓꓻ ꓢꓲ ꓪꓽ ꓚꓲ ꓣꓴ ꓩꓴ ꓗꓷ ꓓꓻˍ ꓟꓲ ꓥꓪ ꓠꓲꓹ ꓜꓽ ꓟꓬ ꓗꓪ ꓟ ꓠꓽ ꓠꓴ ꓔꓯ ꓐꓰ ꓟꓽ ꓧꓹ ꓙꓰ꓿ ꓥꓪ ꓢꓲ ꓡꓲ ꓟ ꓘꓶꓽ ꓫꓵꓽ ꓟꓲ ꓠꓴ ꓔꓯ ꓐꓰ ꓟꓽ ꓙꓲ ꓩꓴ ꓗꓷ ꓐꓰ ꓠꓴ ꓔꓯ ꓫꓱꓸ ꓤ ꓢꓴ ꓬꓲꓻ ꓧꓪꓽ ꓧꓪꓽ ꓡꓰ ꓐꓯ ꓡꓳ ꓐꓰ ꓟꓸ ꓖꓶ ꓔ ꓡꓳ꓿ ꓪꓴ-ꓢ ꓠꓬ ꓕꓲ ꓞꓲꓼ ꓕꓲ ꓑ ꓗꓪ ꓛꓲ ꓠꓴ ꓔꓯ ꓢꓲˍ ꓡꓳ꓿ ꓬꓲ-ꓢ-ꓬ ꓕꓳ ꓠꓯꓸꓼ ꓗꓪ ꓟꓸ ꓖꓶ ꓔ ꓟ ꓠꓬ ꓪꓽ ꓙꓵ ꓠꓬ ꓙꓲ ꓡꓰ ꓓꓻ ꓥ ꓟꓲ ꓪꓽ ꓚꓲ ꓠꓬ ꓣꓴ ꓩꓴ ꓗꓷ ꓐ ꓡ ꓥ ꓟꓲ ꓪꓴ-ꓢ ꓬꓲ ꓠꓲꓹ ꓜꓽ ꓟꓬ ꓗꓪ ꓟ ꓠꓬ ꓣꓳ ꓔꓯ ꓐꓰ ꓟꓽ ꓧꓹ ꓙꓰ ꓟꓸ ꓖꓶ ꓔ ꓡꓳ꓿ ꓠꓲꓹ ꓜꓽ ꓟꓬ ꓗꓪ ꓐꓯ ꓟ ꓬꓲ ꓢꓲ ꓠꓬ ꓮꓸ ꓫꓵ ꓥ ꓐꓯ ꓠꓬ ꓟꓽ ꓡꓶꓸ ꓟ ꓕꓲ ꓞꓲꓼ ꓟꓽ ꓡꓶꓸ ꓟ ꓠꓵ ꓠꓲꓹ ꓗꓪ ꓐꓰ ꓠꓲꓹ ꓠꓵ ꓔꓬ ꓟ ꓔꓯ ꓐꓯ ꓟ ꓥ ꓡꓳ꓿ ꓮꓽ ꓠꓱ ꓟꓵꓽ ꓚꓰꓼ ꓟꓲ ꓚꓰꓼ ꓕ ꓑꓳꓸ ꓪꓴ-ꓢ ꓬꓲ ꓠꓵ ꓠꓲꓹ ꓠꓬ ꓕꓱ ꓡꓰ ꓠꓲꓹ ꓠꓵ ꓟ ꓡꓰ ꓐꓰ ꓮ ꓟꓶ ꓥ ꓟꓲ ꓬꓲ ꓠꓵ ꓠꓲꓹ ꓕꓱ ꓟ ꓠꓬ ꓟꓽ ꓑ ꓗꓷ ꓟꓽ ꓡꓶꓸ ꓗꓷ ꓡ ꓠꓹ ꓟ ꓤꓲ ꓦꓬꓼ ꓠꓬꓲ ꓗꓪ ꓛꓲ ꓥ ꓟꓲ ꓬꓲ ꓠꓵ ꓠꓲꓹ ꓕꓱ ꓟ ꓠꓬ ꓟꓽ ꓑ ꓗꓷ ꓟꓽ ꓡꓶꓸ ꓗꓷ ꓠꓵ ꓠꓲꓹ ꓫꓬꓼ ꓟꓲ ꓟꓽ ꓣꓳ ꓡꓰ ꓕꓱ ꓟ ꓔꓯ ꓠꓬ ꓠꓲꓹ ꓜꓽ ꓟꓬ ꓗꓪ ꓟ ꓐꓰ ꓘꓴˍ ꓡꓳ꓿ ꓖꓳ ꓟ ꓑꓶꓸ ꓓꓴ ꓣꓳ ꓕꓲ ꓣꓳ ꓡꓰ ꓕꓲ ꓣꓳ ꓢꓷꓸ ꓔ ꓓꓴ ꓠꓬ ꓪꓴ-ꓢ ꓠꓬ ꓣꓳ ꓔꓯ ꓟꓽ ꓚꓰꓼ ꓓꓳ ꓡ ꓧꓶꓸ ꓕꓯ ꓡꓰ ꓢꓷꓸ ꓔ ꓟ ꓪꓴ-ꓢ ꓥ ꓢꓲ ꓣꓳ ꓫꓵꓻ ꓘꓶꓽ ꓡꓰ ꓗꓸ ꓠꓯꓸ ꓕꓲ ꓞꓲꓼ ꓕꓲ ꓑ ꓟ ꓤꓲ ꓗꓪ ꓛꓲ ꓮ ꓕꓯˍ ꓟꓲ ꓣꓳ ꓔꓯ ꓢꓷꓸ ꓔ ꓟ ꓠꓬ ꓪꓴ-ꓢ ꓥ ꓡꓳ꓿ ꓖꓳ ꓟ ꓑꓶꓸ ꓓꓴ ꓟꓲ ꓠꓯ ꓕꓱ ꓟ ꓕꓯꓽ ꓢꓲ ꓗꓪ ꓣꓳ ꓕꓲ ꓑꓹ ꓤ ꓢꓯꓸ ꓔꓯꓹ ꓕꓯ ꓪꓴ-ꓢ ꓕꓲ ꓣꓳˍ ꓡꓰ ꓣꓳ ꓦ ꓡꓱ ꓐꓳ ꓖꓴ ꓠꓲꓹ ꓪꓴꓽ ꓓꓴ ꓙꓳˍ ꓡꓳ ꓐꓰ ꓪꓴ-ꓢ ꓐꓯ ꓘꓶꓽ ꓗꓪ ꓐꓰ ꓢꓯꓼ ꓪꓽ ꓖꓶ ꓠꓲꓹ ꓫꓵˍ ꓟ ꓕꓱ ꓗꓪ ꓠꓽ ꓔ ꓓꓴ ꓬꓰˍ ꓥꓳ꓿ ꓑ ꓙꓽ ꓗꓷ ꓢꓴ ꓮꓽ ꓙꓵ ꓢꓴ ꓕꓯꓽ ꓢꓲ ꓗꓪ ꓪꓴ-ꓢ ꓬꓲ ꓢꓲ ꓡꓲ ꓟ ꓘꓳ ꓣꓴ ꓟꓶ ꓡꓰ ꓙꓰ꓿